ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ RVA ꓡꓲ-ꓢꓴ ꓢꓯꓼ ꓙꓱ ꓔꓯ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲꓸ ꓠꓬꓲ ꓠꓽ ꓞꓳ ꓠꓬꓲ ꓗꓪ ꓣꓳ ꓐꓴ ꓑ ꓙꓽ ꓪ ꓟ ꓚꓱꓹ ꓐꓴ ꓠꓬ ꓪꓴ-ꓢ ꓶꓼ ꓓꓳ ꓫꓱꓹ ꓓꓳ ꓧꓪꓽ ꓗꓳ ꓓꓴ ꓓꓰꓽ ꓢ ꓚꓱꓹ ꓘꓴ ꓞꓳ ꓞꓳ ꓚ ꓟꓲ ꓐꓰ ꓟꓴꓽ ꓗꓪ ꓡꓯꓼ ꓫꓴ ꓐꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓔꓲ ꓒ ꓙꓳ-ꓢꓯꓸ ꓞꓪ ꓔ ꓡꓰ ꓚ ꓟꓸ ꓖꓶ ꓩꓴ ꓡ ꓟ ꓪꓴ-ꓢ ꓶꓼ ꓓꓳ ꓫꓱꓹ ꓓꓳ ꓔꓯ ꓠ ꓠꓹ ꓓꓴ ꓬꓲꓼ ꓡꓯ꓿ ꓟꓲ ꓠꓯ ꓕꓱ ꓟ ꓗꓪ ꓠꓬ ꓜꓻ ꓦꓰꓼ ꓟꓷꓼ ꓢꓲ ꓫꓵꓻ ꓟ ꓢꓲ ꓟꓽ ꓞꓲ ꓠꓱ ꓠꓲꓹ ꓦꓰꓼ ꓟꓷꓼ ꓢꓲ ꓫꓵꓻ ꓟ ꓟꓬꓽ ꓡꓳ ꓐꓰ ꓞꓲ ꓫꓬ ꓢꓴ ꓕꓱ-ꓣꓲ-ꓤ ꓡꓰ ꓐꓯ ꓔ ꓡꓳ꓿ ꓧꓪꓽ ꓗꓳ ꓓꓳ ꓐꓱ ꓶ ꓜꓻ ꓦꓰꓼ ꓟꓷꓼ ꓟ ꓠꓬ ꓕꓲ ꓑꓹ ꓤ ꓥ ꓡꓳ꓿ ꓗꓳ ꓡꓳ ꓐꓯ ꓥ ꓟꓲ ꓠꓱ ꓠꓲꓹ ꓦꓰꓼ ꓟꓷꓼ ꓟ ꓠꓬ ꓮ ꓕꓯˍ ꓟꓲ ꓓꓻ ꓡꓳ꓿ ꓞꓳ ꓤ ꓠꓬ ꓠꓱ ꓠꓲꓹ ꓦꓰꓼ ꓟꓷꓼ ꓟ ꓑꓶꓸ ꓓꓴ ꓫꓵꓻ ꓫꓵꓽ ꓪ ꓜꓲ ꓟꓬꓽ ꓡꓳ ꓐꓰ ꓜꓲ ꓫꓬ ꓢꓴ ꓕꓱ-ꓣꓲ-ꓤ ꓡꓰ ꓐꓯ ꓔ ꓡꓳ꓿ ꓬꓲꓼ ꓤ ꓠꓬꓲ ꓤ ꓐꓴ ꓪꓴ-ꓢ ꓠꓬ ꓠꓱ ꓠꓲꓹ ꓥ ꓡꓳ꓿ ꓪꓴ-ꓢ ꓠꓱ ꓠꓲꓹ ꓠꓬ ꓮ ꓡꓲ ꓪꓴꓸ ꓞꓲ ꓪꓴꓽˍ ꓡ ꓐꓰ ꓐꓯˍ ꓟ ꓢꓲ ꓫꓬ ꓕꓳ ꓶ ꓔꓯ ꓧꓶꓸ ꓕꓯ ꓣꓳ ꓠ ꓠꓹ ꓓꓴ ꓬꓲꓼ ꓡꓯ꓿ ꓢ ꓠꓯꓸ ꓠꓬ ꓞꓲ ꓦꓰꓼ ꓠꓽ ꓟ ꓢꓲ ꓒꓽ ꓦꓬꓼ ꓠꓬꓲ ꓥ ꓡꓳ꓿ ꓶꓼ ꓓꓳ ꓫꓱꓹ ꓣꓴ ꓕꓳ ꓶ ꓟ-ꓕꓲ ꓕꓳ ꓶ 14 ꓕꓱ 13 ꓝꓲꓸ ꓗꓪ ꓐꓰ 21 ꓝꓲꓸ ꓗꓪ ꓞꓲ ꓣꓳ ꓧꓶꓸ ꓕꓯ ꓠ ꓠꓹ ꓓꓴ ꓬꓲꓼ ꓡꓯ꓿ ꓬꓰ-ꓢꓴ ꓠꓬ ꓖꓳ ꓗꓪ ꓐꓰ ꓡꓲ ꓜꓲꓽ ꓢꓲ ꓢꓲ ꓡꓲ ꓟ ꓡꓲ ꓞꓲ ꓕꓲ ꓔꓳꓸ ꓗꓪ ꓙꓱ ꓙꓰˍ ꓡꓳ꓿ ꓕꓱ ꓟ ꓔꓯ ꓡꓳ ꓒꓱ ꓘꓹ ꓒꓱ ꓗꓪ ꓔꓬ ꓟ ꓞꓳ ꓜꓴꓻ ꓐꓴ ꓢꓷꓸ ꓡꓰˍ ꓠꓬ ꓬꓲ ꓔꓯ ꓧꓪ ꓙꓰˍ ꓡꓳ꓿ ꓬꓰ-ꓢꓴ ꓠꓬ ꓡꓲ ꓗꓪ ꓐꓰ ꓓꓳ ꓡ ꓢꓲ ꓞꓳ ꓜꓴꓻ ꓞꓳ ꓟꓯꓼ ꓔꓯ ꓟꓳꓻ ꓗꓷ ꓠꓬ ꓬꓲ ꓪꓽ ꓔꓯ ꓫꓱꓸ ꓤˍ ꓠꓬꓲ ꓬꓲ ꓪꓽ ꓗꓪ ꓟ ꓠꓻ ꓢꓴ ꓒꓬꓽ ꓢꓴ ꓔꓯ ꓫꓬꓻ ꓓꓻ ꓡꓰ ꓝꓲˍ ꓡꓳ꓿ ꓟꓲ ꓬꓰˍ ꓕꓯ ꓛꓳꓽ ꓒꓯꓹ ꓐꓴ ꓠꓬ ꓬꓰ-ꓢꓴ ꓔꓯ ꓡ ꓢꓲ ꓕꓱ ꓗꓪ ꓠꓽ ꓡꓲ ꓞꓲ ꓥ ꓢꓲ ꓟꓲꓽˍ ꓟꓲ ꓟꓲꓽ ꓬꓳ ꓘꓹ ꓗꓪ ꓜꓽ ꓓꓴ ꓪꓴꓻ ꓜꓽ ꓬꓰ ꓠꓹ ꓟ ꓞꓳ ꓜꓴꓻ ꓔꓯ ꓙꓰ ꓞꓲ ꓐꓯˍ ꓡꓳ꓿ ꓬꓰ-ꓢꓴ ꓠꓽ ꓬꓲ ꓪꓽ ꓔꓯ ꓬꓲ ꓪꓽ ꓙꓰ ꓟꓽ ꓛꓵ꓾ ꓠꓴ ꓪꓽ ꓡꓰ ꓬꓲ ꓪꓽ ꓔꓯ ꓖꓶ ꓜꓽ ꓐꓯˍ ꓡꓳ꓿ ꓬꓲ ꓪꓽ ꓡꓰ ꓬꓲ ꓔꓯ ꓥꓪ ꓠꓴꓽ ꓠꓬ ꓕꓱ ꓗꓪ ꓑ ꓑ ꓥꓪꓽ ꓑꓬ ꓐꓰ ꓥꓪꓸ ꓠꓬꓲꓽ ꓟ ꓙꓳˍ ꓡꓳ ꓐꓯˍ ꓡꓳ꓿ ꓬꓲ ꓡꓰ ꓗꓳ ꓟ ꓔꓯ ꓔꓯꓹ ꓖꓶ ꓡꓯ ꓐꓯˍ ꓡꓳ꓿ ꓬꓲ ꓠꓬ ꓞꓳ ꓜꓴꓻ ꓔꓯ ꓟꓳꓼ ꓕꓯꓽ ꓢꓲ ꓗꓪ ꓠꓬꓲ ꓠꓸ ꓠꓹ ꓟ ꓕꓵꓼ ꓪꓽ ꓖꓶˍ ꓡꓳ꓿ ꓑ ꓑ ꓥꓪꓽ ꓑꓬ ꓐꓰ ꓥꓪꓸ ꓠꓬꓲꓽ ꓟ ꓣꓴ ꓔ ꓢꓲ ꓠꓬꓲ ꓟꓴꓽ ꓗꓪ ꓗꓪ ꓡꓳꓸ ꓢꓲ ꓶꓼ ꓥꓳꓽ ꓙꓱꓽ ꓗꓷ ꓠꓬ ꓑ ꓑ ꓦꓶ ꓢꓲ ꓛꓳꓽ ꓒꓯꓹ ꓐꓴ ꓔꓯ ꓖꓶ ꓢꓲ ꓠꓬꓲ ꓞꓳ ꓜꓴꓻ ꓔꓯ ꓑꓶ ꓖꓶ ꓝꓲˍ ꓡꓳ꓿ ꓗꓳ ꓡꓱ ꓠꓬꓲ ꓬꓲ ꓪꓽ ꓮꓽ ꓙꓵ ꓜꓽ ꓐꓳ ꓡꓰ ꓗꓷ ꓗꓸ ꓠꓯꓸ ꓙꓲ ꓡꓰ ꓟ ꓬꓲ ꓧꓶꓽ ꓬꓲ ꓟꓲ 12 ꓠꓴꓸ ꓘꓴꓽ ꓒ ꓐꓲ ꓖꓳ ꓞꓹ ꓟꓶˍ ꓡꓳ꓿ ꓜꓽ ꓢꓴ ꓠꓬ ꓤ ꓟꓶ ꓤ ꓐꓰ ꓤ ꓠꓱ ꓤ ꓟꓽ ꓢꓪꓸ ꓢꓪꓸ ꓞꓳ ꓒꓸ ꓤ ꓡꓰ 5000 ꓣꓴ ꓞꓲ ꓙꓳˍ ꓡꓳ꓿ ꓕꓱ ꓟ ꓠꓬ ꓪꓴ-ꓢ ꓬꓲ ꓶꓼ ꓓꓳ ꓫꓵꓻ ꓓꓴ ꓥ ꓡꓳ꓿ ꓬꓲꓼ ꓤ ꓠꓬꓲ ꓤ ꓐꓴ ꓢꓲꓽ ꓛꓬ ꓕꓳ ꓶ ꓕꓱ ꓟ ꓘꓴꓽ ꓗꓪ ꓢꓲ ꓒꓽ ꓬꓰ-ꓢꓴ ꓬꓲ ꓝꓲ ꓓꓴ ꓐꓰ ꓢꓲ ꓒꓽ ꓬꓰ-ꓢꓴ ꓬꓲ ꓠꓲꓹ ꓟ ꓔꓯ ꓣꓳ ꓟꓳˍ ꓡꓳ꓿ ꓬꓲ ꓝꓲ ꓓꓴ ꓐꓴ ꓠꓬ ꓡ ꓞꓳ ꓮꓽ ꓟꓬꓹ ꓔꓯ ꓟꓳꓻˍ ꓕꓯ ꓬꓲ ꓪꓽ ꓫꓸ ꓙꓵ ꓡꓰˍ ꓟ ꓙꓳˍ ꓡꓳ꓿ ꓬꓲ ꓪꓽ ꓪꓴꓽ ꓧꓶ ꓡꓰˍ ꓟ ꓬꓲ ꓪꓽ ꓚꓲ ꓛꓬ ꓐꓱ ꓶ ꓪꓴꓽ ꓧꓶ ꓡꓰˍ ꓟ ꓔꓯ ꓙꓳˍ ꓡꓳ꓿ ꓬꓲ ꓪꓽ ꓠꓻ ꓡꓰ ꓟ ꓔꓯ ꓙꓳˍ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓞꓳ ꓜꓴꓻ ꓐꓴ ꓪꓴꓽ ꓧꓶ ꓡꓰ ꓟ ꓔꓯ ꓙꓳˍ ꓡꓳ꓿ ꓞꓳ ꓜꓴꓻ ꓐꓴ ꓠꓻ ꓡꓰˍ ꓟ ꓔꓯ ꓬꓲ ꓙꓳˍ ꓡꓳ꓿ ꓖꓳ ꓡꓱ ꓠꓬꓲ ꓬꓲ ꓝꓲ ꓓꓴ ꓐꓴ ꓐꓰ ꓢꓲ ꓒꓽ ꓬꓰ-ꓢꓴ ꓓꓵꓽ ꓙˍ ꓟ ꓟꓽ ꓫꓱꓸ ꓡꓯꓽ ꓘꓳ ꓟꓽ ꓪꓽ ꓡꓯꓽ ꓘꓳ꓿ ꓬꓲ ꓝꓲ ꓓꓴ ꓐꓴ ꓠꓬ ꓚꓲ ꓛꓬ ꓐꓱ ꓶ ꓡꓰ ꓓꓵꓽ ꓙˍ ꓡꓳ꓿ ꓚꓲ ꓛꓬ ꓫꓸ ꓙꓵˍ ꓟ ꓚꓲ ꓛꓬ ꓠꓻ ꓡꓰˍ ꓟ ꓕꓲ ꓡꓰˍ ꓟ ꓔꓯ ꓓꓵꓽ ꓙˍ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓞꓳ ꓜꓴꓻ ꓐꓴ ꓐꓱ ꓶ ꓓꓵꓽ ꓙˍ ꓡꓳ꓿ ꓕꓱ ꓟ ꓠꓬ ꓪꓴ-ꓢ ꓬꓲ ꓠꓱ ꓠꓲꓹ ꓥ ꓡꓳ꓿ ꓬꓲꓼ ꓤ ꓠꓬꓲ ꓤ ꓐꓴ ꓢꓲ ꓒꓽ ꓬꓰ-ꓢꓴ ꓠꓬ ꓮ ꓕꓯ ꓥ ꓟꓲ ꓠꓱ ꓠꓲꓹ ꓡꓰ ꓐꓲ ꓞꓹ ꓓꓻˍ ꓡꓳ꓿ ꓬꓲ ꓠꓯꓸ ꓘꓴꓽ ꓗꓪ ꓙꓳˍ ꓟ ꓠꓱ ꓠꓲꓹ ꓠꓬ ꓮꓸ ꓫꓵ ꓥ ꓟꓲ ꓗꓽ ꓕ ꓟꓽ ꓐ ꓡ꓿ ꓬꓲ ꓣꓳ ꓔꓯ ꓠꓱˍ ꓟ ꓠꓱ ꓠꓲꓹ ꓠꓬ ꓮꓸ ꓫꓵ ꓥ ꓟꓲ ꓗꓽ ꓕ ꓟꓽ ꓐ ꓡ ꓐꓰ ꓢꓲꓽ ꓛꓬ ꓕꓳ ꓶ ꓗꓪ ꓓꓵˍ ꓡꓳ꓿ ꓠꓬꓲꓸ ꓠꓬꓲ ꓠꓴ ꓥꓪ ꓟꓲ ꓠꓯ ꓕꓱ ꓟ ꓗꓪ ꓞꓳ ꓙꓳˍ ꓟ ꓦꓬꓼ ꓠꓬꓲ ꓗꓪ ꓠꓱ ꓠꓲꓹ ꓑꓶꓸ ꓓꓴ ꓫꓸ ꓙꓵ ꓔꓬ ꓢꓴ ꓔꓯ ꓬꓰ ꓙ ꓠꓹ ꓟ꓿ ꓠꓬꓲꓸ ꓠꓬꓲ ꓠꓴ ꓥꓪ ꓟꓲ ꓠꓯ ꓕꓱ ꓟ ꓗꓪ ꓞꓳ ꓙꓳˍ ꓟ ꓦꓬꓼ ꓠꓬꓲ ꓗꓪ ꓚꓲ ꓫꓬ ꓢꓴ ꓟ-ꓓ ꓕꓱ-ꓤ ꓐꓰ ꓐꓯ ꓔ ꓟ ꓡꓰ ꓐꓰ ꓞꓳ ꓤ ꓟꓬꓽ ꓐꓱ ꓠꓬ ꓜꓽ ꓓꓴ ꓢꓲ ꓟꓽ ꓞꓲ ꓠꓱ ꓠꓲꓹ ꓦꓲ ꓟꓶ ꓔꓬ ꓡꓳ ꓐꓯ ꓟ ꓔꓯ ꓓꓵꓽ ꓙ ꓡꓯ꓿ ꓠꓬꓲꓸ ꓠꓬꓲ ꓢꓲ ꓒꓽ ꓬꓰ-ꓢꓴ ꓡꓰ ꓐꓰ ꓣꓳ ꓥ ꓟꓲ ꓚꓲ ꓛꓬ ꓐꓱ ꓶ ꓮ ꓘꓶꓸ ꓟꓽ ꓓꓵꓽ ꓙ ꓐꓰ ꓢꓴ ꓔꓯ ꓬꓲꓻ ꓙ ꓗꓴꓸ ꓠꓹ ꓟ ꓢꓴ ꓔꓯ ꓠꓲꓹ ꓟ ꓠ ꓗꓴꓸ ꓠꓹ ꓟ ꓥ ꓟꓲ ꓢꓲꓽ ꓛꓬ ꓕꓳ ꓶ ꓗꓪ ꓣꓳ ꓔꓯ ꓟꓳꓸ ꓖꓶ ꓡ ꓡꓳ꓿ ꓣꓳ ꓟꓲ ꓠꓯ ꓕꓱ ꓟ ꓗꓪ ꓢꓴ ꓔꓯ ꓠꓱ ꓠꓲꓹ ꓟꓳꓸ ꓖꓶ ꓠꓹ ꓟ ꓐꓱ ꓶ ꓠꓬ ꓣꓳ ꓠꓬ ꓧꓶꓸ ꓕꓯ ꓢꓲ ꓒꓽ ꓬꓰ-ꓢꓴ ꓬꓲ ꓠꓱ ꓠꓲꓹ ꓔꓯ ꓘꓳ ꓣꓴ ꓠ ꓔ ꓡꓳ꓿ ꓢꓲ ꓒꓽ ꓬꓰ-ꓢꓴ ꓬꓲ ꓠꓱ ꓠꓲꓹ ꓠꓬ ꓣꓳ ꓕꓯꓽ ꓢꓲ ꓗꓪ ꓮ ꓕꓯˍ ꓟꓲ ꓙꓳˍ ꓟ ꓑꓶꓸ ꓓꓴ ꓬꓲ ꓠꓱ ꓠꓲꓹ ꓣꓳ ꓟꓶ ꓡꓰ ꓢꓲ ꓡꓰ ꓣꓳ ꓠꓬ ꓢꓴ ꓔꓯ ꓖꓶ ꓐ ꓡ ꓡꓳ꓿ ꓢꓲ ꓒꓽ ꓬꓰ-ꓢꓴ ꓬꓲ ꓠꓱ ꓠꓲꓹ ꓔꓯ ꓣꓳ ꓟꓽ ꓟꓶ ꓟꓶ ꓟꓽ ꓪ ꓪ ꓐꓰ ꓣꓳ ꓠꓬ ꓮ ꓡꓲ ꓥ ꓟꓲ ꓢꓴ ꓔꓯ ꓖꓶ ꓟꓽ ꓐ ꓡ꓿ ꓣꓳ ꓔꓯ ꓟꓽ ꓙꓳ ꓟ ꓢꓴ ꓔꓯ ꓣꓳ ꓖꓶ ꓟꓽ ꓐ ꓡ꓿ ꓗꓳ ꓡꓱ ꓠꓬꓲ ꓤ ꓠꓬꓲ ꓤ ꓐꓴ ꓣꓳ ꓟꓲꓽ ꓕꓯ ꓜꓲ ꓡ ꓕꓯ ꓟꓲꓽ ꓟꓲ ꓓꓳ ꓡ ꓕꓯ ꓢꓲ ꓒꓽ ꓬꓰ-ꓢꓴ ꓠꓬ ꓥꓪ ꓔꓯ ꓠꓲꓹ ꓠꓵ ꓔꓬ ꓡꓳ꓿ ꓥꓪ ꓔꓯ ꓢꓷꓸˍ ꓡꓳ ꓐꓰ ꓐꓯˍ ꓟ ꓔꓯ ꓙꓵꓻ ꓢꓲ ꓠꓬꓲ ꓕꓲ ꓠꓬꓲ ꓕꓲ ꓠꓬꓲ ꓞꓳ ꓙꓳ ꓟ ꓦꓬꓼ ꓠꓬꓲ ꓗꓪ ꓠꓱ ꓠꓲꓹ ꓖꓳ ꓟ ꓗꓪ ꓐꓰ ꓣꓳ ꓢꓲ ꓠꓬꓲ ꓠꓱꓸ ꓐꓯꓼ ꓢꓴ ꓔꓯ ꓥ ꓟꓲ ꓠꓱ ꓠꓲꓹ ꓖꓶ ꓐ ꓡ ꓠꓹ ꓟ ꓮ ꓕꓯ ꓥ ꓟꓲ ꓚꓲ ꓛꓬ ꓐꓱ ꓶ ꓡꓰ ꓟꓽ ꓓꓵꓽ ꓙꓽ ꓐꓰ ꓠꓱꓸ ꓐꓯꓼ ꓢꓴ ꓐꓱ ꓶ ꓥ ꓟꓲ ꓓꓵꓽ ꓙꓽ ꓗꓳꓸ ꓠꓹ ꓟ ꓣꓳ ꓚꓶ ꓞꓲ ꓙꓰ ꓡꓯ꓿ꓞꓳ ꓤ ꓢꓲ ꓠꓬ ꓟꓶ ꓡꓬꓳ ꓝꓴꓲ ꓠꓯꓸ ꓗꓪ ꓞꓰꓻ ꓡꓬꓳ ꓮ ꓡꓲ ꓐꓯ ꓟꓲ ꓗꓪ ꓟ ꓥꓳ꓿ ꓙ ꓕꓲ ꓝꓲ ꓢꓲ ꓒ ꓪꓴ-ꓢ ꓠꓬꓲ ꓢꓲ ꓠꓬ ꓙ ꓐꓰ ꓟꓲ ꓠꓯ ꓗꓪ ꓡ꓿ ꓠꓴ ꓠꓲ ꓢꓲ ꓒ ꓪꓴ-ꓢ ꓡꓳ ꓔꓯ ꓠꓲ ꓟ ꓠꓬꓲ ꓫꓬ ꓟ ꓗꓪ ꓐꓰ ꓙꓲ ꓖꓶ ꓗꓷ ꓬꓲ ꓠꓬꓲ ꓣꓳ ꓔꓯ ꓟ ꓠꓲ ꓠꓴ ꓔꓯ ꓥꓳ ꓐꓯ ꓠꓬꓲ ꓥꓳ ꓡꓳ ꓓꓴ ꓟ ꓙ ꓟ ꓥꓳ꓿ ꓪꓴ-ꓢ ꓠꓬꓲ ꓠꓴ ꓬꓲ ꓢꓲ ꓒ ꓥꓳ꓿ ꓖꓳ ꓡꓱ ꓠꓬꓲ ꓪꓴ-ꓢ ꓙꓽ ꓟꓶ ꓐꓴ ꓠꓴ ꓠꓲ ꓟ ꓙꓳ ꓟ ꓓ ꓣꓱꓽ ꓙ ꓡꓰ ꓘꓳ ꓫꓵꓻ ꓙ ꓡꓰ ꓘꓳ ꓠꓴ ꓟꓲ ꓗꓪ ꓐꓰ ꓪꓴ-ꓢ ꓙꓽ ꓠꓴ ꓥ ꓟ ꓢꓲ ꓔꓯ ꓟꓳꓻ ꓖꓶ ꓡꓯ꓿ꓠꓴ ꓠꓲ ꓢꓲ ꓒ ꓪꓴ-ꓢ ꓡꓳ ꓔꓯ ꓠꓲ ꓟ ꓠꓬꓲ ꓫꓬ ꓟ ꓗꓪ ꓡꓰ ꓙꓲ ꓖꓶ ꓗꓷ ꓬꓲ ꓠꓬꓲ ꓣꓳ ꓔꓯ ꓟ ꓙꓴ ꓖꓶ ꓡ ꓥꓳ ꓐꓯ ꓠꓬꓲ ꓢꓯꓸ ꓠꓬ ꓒꓲ ꓓꓪ ꓡꓰ ꓥꓳ꓿ ꓪꓴ-ꓢ ꓠꓬꓲ ꓠꓴ ꓠꓲ ꓢꓲ ꓒ ꓥꓳ꓿ ꓖꓳ ꓡꓱ ꓠꓬꓲ ꓪꓴ-ꓢ ꓙꓽ ꓠꓴ ꓐꓴ ꓠꓴ ꓠꓲ ꓟ ꓙꓳ ꓟ ꓓ ꓣꓱꓽ ꓙ ꓡꓰ ꓘꓳ ꓫꓵꓻ ꓙ ꓡꓰ ꓘꓳ ꓠꓴ ꓟꓲ ꓗꓪ ꓐꓰ ꓪꓴ-ꓢ ꓙꓽ ꓠꓴ ꓥ ꓟ ꓢꓲ ꓔꓯ ꓟꓳꓻ ꓖꓶ ꓡꓯ꓿ ꓠꓴ ꓟꓲ ꓗꓪ ꓓꓴ ꓥ ꓟ ꓣꓳ ꓟꓴ ꓟꓳꓻ ꓖꓶ ꓡꓯ꓿ ꓝꓮꓲ ꓚ ꓢꓲ ꓥ ꓟꓲ ꓧꓪꓽ ꓗꓳ ꓓꓴ ꓔꓬ ꓢ ꓚꓴ ꓔꓯ ꓢꓲ-ꓢꓲ-ꓡꓲ-ꓬ ꓖꓴ ꓢꓲ ꓟꓲ ꓡꓲ ꓐꓯ ꓟ ꓖꓴ ꓩꓴ ꓡ ꓥꓳ꓿ ꓮꓽ ꓙꓵ ꓢꓴ ꓔꓯ ꓧꓪꓽ ꓧꓪ꓿ ꓧꓪꓽ ꓗꓳ ꓓꓴ ꓐꓱ ꓶ ꓚꓲ ꓖꓴ ꓙꓳˍ ꓟ ꓚ ꓫꓵ ꓚ ꓙꓲ ꓚꓴ ꓔꓯ ꓐꓯ ꓟꓴ ꓖꓽ ꓟ ꓚꓴ ꓗꓪ ꓠꓬ ꓮꓸ ꓟꓴ ꓞꓲ ꓓꓴ ꓪꓴ ꓚꓲ ꓖꓴ ꓙꓳˍ ꓟ ꓚꓴ ꓔꓯ ꓐꓯ ꓟꓴ ꓖꓴ ꓩꓴ ꓡ ꓥꓳ꓿ ꓮꓸ ꓟꓴ ꓞꓲ ꓓꓴ ꓪꓴ ꓗꓪ ꓧꓪꓽ ꓗꓳ ꓓꓴ ꓐꓱ ꓶ ꓣꓱꓽ ꓞꓹ ꓟ ꓪꓲ-ꓔ-ꓟꓲ ꓐꓲ ꓟꓲ-ꓠꓽ-ꓣꓷ ꓢꓯꓼ ꓮꓽ ꓟꓬꓹ ꓙꓳˍ ꓟ ꓥ ꓡꓳ꓿ ꓮꓸ ꓟꓴ ꓞꓲ ꓓꓴ ꓪꓴ ꓘꓴ ꓗꓪ ꓩꓮꓲ-ꓐ ꓢꓯꓼ꓾ ꓗꓯ-ꓢꓲ-ꓬꓴ꓾ ꓮꓲ-ꓣꓳ ꓢꓯꓼ꓾ ꓑꓳ-ꓔ-ꓢꓲ-ꓬꓴ꓾ ꓪꓲ-ꓔ-ꓟꓲ A꓾ ꓪꓲ-ꓔ-ꓟꓲ C꓾ ꓪꓲ-ꓔ-ꓟꓲ B2 ꓐꓴ ꓐꓽˍ ꓟ ꓥ ꓡꓳ꓿ ꓮꓸ ꓟꓴ ꓞꓲ ꓓꓴ ꓪꓴ ꓠꓬ ꓮ ꓡꓲ ꓐꓲ ꓝꓲ ꓖꓴ ꓙꓳˍ ꓡ ꓐꓯ ꓠꓬ ꓠꓽ ꓑ ꓕꓲ ꓝꓲꓸ ꓟꓶ ꓓꓴ ꓢꓯꓼ ꓪꓽ ꓠꓬꓲ ꓡꓰ ꓝꓲˍ ꓡꓳ꓿ ꓮꓸ ꓟꓴ ꓞꓲ ꓓꓴ ꓪꓴ ꓠꓬ ꓝꓲꓸ ꓟꓶ ꓓꓴ ꓢꓯꓼ ꓪꓽ ꓠꓬꓲ ꓡ ꓞꓲ ꓢꓲ ꓠꓲꓹ ꓟ ꓓꓴꓽ ꓙꓽ ꓟꓬꓹ ꓟ ꓔꓯ ꓠꓲꓹ ꓡꓰ ꓝꓲˍ ꓟ ꓪꓴꓽ ꓠꓬꓲ ꓮꓸ ꓫꓵ ꓬꓰˍ ꓥ ꓟꓲ ꓠꓲꓹ ꓟ ꓙꓳ ꓙꓳˍ ꓡꓰ ꓬꓲꓼ ꓐ ꓡ ꓢꓲ ꓟꓶ ꓤ ꓝꓲꓸ ꓟꓶ ꓡꓰ ꓝꓲˍ ꓟ ꓗꓪ ꓔꓳꓹ ꓙ ꓐ ꓡ ꓟ ꓥ ꓡꓳ꓿ ꓮꓸ ꓟꓴ ꓞꓲ ꓓꓴ ꓪꓴ ꓗꓪ ꓙꓳˍ ꓟ ꓮ-ꓢꓲ-ꓬ-ꓔꓲ ꓮ-ꓢꓲ ꓠꓬ ꓓꓵꓽ ꓙꓽ ꓟꓬꓹ ꓟ ꓔꓯ ꓠꓲꓸ ꓡꓰ ꓝꓲ ꓢꓲ ꓪꓴꓸ ꓠꓶꓸ ꓟꓬꓱꓽ ꓬꓰˍ ꓟ ꓗꓪ ꓙꓵꓻ ꓡꓰ ꓠ ꓬꓰ ꓗꓷ ꓐ ꓡ ꓡꓳ꓿ ꓠꓽ ꓑ ꓠꓬꓲ ꓠꓲꓹ ꓟ ꓪꓴꓽ ꓧꓶˍ ꓟ ꓔꓯ ꓓꓻ ꓡꓰ ꓝꓲˍ ꓡꓳ꓿ ꓮꓸ ꓟꓴ ꓞꓲ ꓓꓴ ꓪꓴꓽ ꓗꓪ ꓝꓲ ꓖꓴ ꓙꓳˍ ꓟ ꓝꓮꓲ ꓕꓲ ꓫꓵꓽ ꓠꓬ ꓪꓴꓸ ꓠꓶꓸ ꓟꓬꓱꓽ ꓬꓰˍ ꓟ ꓔꓯ ꓔꓲ ꓟꓳꓸ ꓗꓷ ꓡꓰ ꓝꓲ ꓢꓲ ꓕꓲ ꓠꓬꓲ ꓡꓱꓸꓼ ꓗꓪ ꓔꓳꓹ ꓜꓳꓽ ꓪˍ ꓟ ꓓꓵꓽ ꓙꓽ ꓪꓴꓽ ꓧꓶˍ ꓟ ꓔꓯ ꓜꓲꓽ ꓐ ꓡ ꓠꓹ ꓟ ꓐꓱ ꓶ ꓬꓲꓼ ꓙ ꓖꓶˍ ꓟ ꓡꓰ ꓟꓽ ꓞꓲ ꓠꓲꓹ ꓟ ꓪꓴꓽ ꓧꓶˍ ꓟ ꓔꓯ ꓟꓲ ꓠꓲꓸ ꓡꓰ ꓝꓲ ꓐ ꓡ ꓡꓳ꓿ ꓠꓸ ꓑ ꓢ ꓠꓲꓹ ꓟ ꓟꓽ ꓙ ꓡꓰ ꓠꓹ ꓟ ꓬꓲꓼ ꓙ ꓖꓶˍ ꓡꓳ꓿ ꓠꓲꓹ ꓟ ꓟꓽ ꓙ ꓡꓰ ꓠ ꓗ ꓔ ꓓꓴ ꓐꓱ ꓶ ꓮꓸ ꓟꓴ ꓞꓲ ꓓꓴ ꓪꓴꓽ ꓔꓯ ꓜꓽ ꓐ ꓡ ꓟ ꓥ ꓡꓳ꓿ ꓠꓲꓹ ꓟ ꓙ ꓔꓬ ꓢꓴ ꓐꓴ ꓔꓯ ꓠꓲꓹ ꓟ ꓙ ꓟ ꓗꓪ ꓐꓰ ꓢ ꓡꓰ ꓓꓴ ꓐꓱ ꓶˍ ꓟꓲ ꓮꓸ ꓟꓴ ꓞꓲ ꓓꓴ ꓪꓴꓽ ꓜꓽ ꓠꓯꓹ ꓟ ꓥ ꓡꓳ꓿ ꓠꓽ ꓑ ꓡꓲ ꓫꓵꓽ ꓝꓳˍ ꓟ ꓔꓯ ꓝꓲ ꓖꓴ ꓙꓳˍ ꓡꓳ꓿ ꓮꓸ ꓟꓴ ꓞꓲ ꓓꓴ ꓪꓴꓽ ꓠꓬ ꓧꓪꓽ ꓗꓴꓸ ꓓꓵꓽ ꓗꓪ ꓟ ꓫꓵꓽ ꓜꓴꓽ ꓐꓴ ꓔꓯ ꓚꓳ ꓙꓰˍ ꓟ ꓗꓪ ꓢ ꓡꓰ ꓓꓴ ꓐꓱ ꓶ ꓬꓲꓼ ꓙ ꓗꓷ ꓐ ꓡ ꓡꓳ꓿ ꓟꓶ ꓤ ꓠꓻ ꓔꓬ ꓟ ꓞꓲ ꓒꓯꓹ ꓫꓵꓽ ꓜꓴꓽ ꓠꓻ ꓠꓻ ꓔꓬ ꓢꓴ ꓐꓴ ꓐꓱ ꓶˍ ꓟꓲ ꓫꓵꓽ ꓤꓶˍ ꓟ ꓔꓯ ꓟꓬꓽ ꓠꓬꓲ ꓔꓳꓸ ꓚ ꓐ ꓡ ꓡꓳ ꓐꓰ ꓠꓯꓸ ꓞꓲꓼ ꓢꓷꓸ ꓠꓲꓹ ꓢꓷꓸ ꓢꓴ ꓐꓴ ꓡꓰ ꓑꓯ ꓑꓶ ꓔ ꓡꓳ꓿ ꓫꓵꓽ ꓤꓶˍ ꓟ ꓫꓵꓽ ꓚꓳ ꓙꓰˍ ꓟ ꓔꓯ ꓢꓯꓼ ꓙꓳ ꓡꓰ ꓝꓲˍ ꓟ ꓪꓴꓸ ꓠꓬꓲ ꓠꓲꓹ ꓟ ꓫꓵꓽ ꓜꓴꓽ ꓣꓳˍ ꓟ ꓞꓼ ꓐꓰ ꓠꓲꓹ ꓟ ꓔꓶˍ ꓟ ꓠꓽ ꓡꓰˍ ꓟ ꓟꓽ ꓒꓬꓱꓼ ꓡꓰ ꓠꓹ ꓟ ꓐꓱ ꓶ ꓬꓲꓼ ꓙ ꓖꓶˍ ꓟ ꓥ ꓡꓳ꓿ ꓠꓽ ꓑ ꓥꓪ ꓫꓵꓽ ꓓꓯ ꓠꓹ ꓔꓯ ꓥ ꓟꓲ ꓞꓰꓻ ꓡꓰ ꓝꓲˍ ꓟ ꓮꓸ ꓟꓴ ꓞꓲ ꓓꓴ ꓪꓴꓽ ꓕꓲ ꓒꓬꓽ ꓡꓰ ꓕꓲ ꓒꓬꓽ ꓔꓯ ꓖꓪꓽ ꓙˍ ꓟ ꓥ ꓠꓬ ꓬꓲ ꓪꓴꓽ ꓤꓶꓻ ꓫꓬꓹ ꓗꓷ ꓢꓲ ꓤꓶꓻ ꓖꓴ ꓗꓪ ꓢ ꓤꓶꓻ ꓖꓴ ꓮꓽ ꓙꓳ ꓗꓪ ꓢ ꓮꓽ ꓙꓳ ꓓꓳ ꓖꓽ ꓟ ꓗꓪ ꓐꓰ ꓫꓵꓽ ꓔꓯ ꓟ ꓔꓯ ꓛꓲ ꓡꓰ ꓝꓲˍ ꓡꓳ꓿ ꓫꓵꓽ ꓘꓴ ꓗꓪ ꓟ ꓬꓲ ꓓꓳꓼ ꓐꓴ ꓔꓯ ꓥ ꓟꓲ ꓫꓬꓻ ꓡꓰ ꓝꓲ ꓢꓲ ꓫꓵꓽ ꓘꓴ ꓗꓪ ꓟ ꓞꓹ ꓛꓲ ꓢꓯꓼ ꓔꓯ ꓥ ꓟꓲ ꓠꓲꓸ ꓡꓰ ꓝꓲ ꓐ ꓡ ꓟ ꓪꓴꓽ ꓠꓬꓲ ꓓ-ꓬ-ꓐꓲ-ꓞꓲ ꓐꓯ ꓟ ꓢꓲ ꓛꓳ ꓠꓹ ꓔꓯ ꓥ ꓟꓲ ꓗꓽ ꓔ ꓗꓷ ꓐ ꓡ ꓟ ꓥ ꓡꓳ꓿ ꓖꓳ ꓟ ꓡꓰ ꓟꓽ ꓞꓲ ꓠꓱꓸ ꓐꓯꓼ ꓙꓲ ꓖꓴ ꓥ ꓟꓲ ꓮꓽ ꓟꓬꓹ ꓙꓳˍ ꓟ ꓥ ꓡꓳ꓿ ꓠꓽ ꓓꓴ ꓬꓲ ꓑ ꓐꓴ ꓔꓯ ꓞꓹ ꓞꓹ ꓟꓲ ꓡꓲ ꓠꓹ ꓟ ꓓꓻ ꓡꓰ ꓝꓲ ꓠꓹ ꓟ ꓢꓯꓼ ꓥ ꓟꓲ ꓙꓳˍ ꓟ ꓥ ꓡꓳ꓿ ꓠꓹ ꓟꓽ ꓒꓬꓱꓼ ꓡ ꓠꓹ ꓟ ꓟꓲ ꓗꓽ ꓕ ꓖꓶ ꓐ ꓡ ꓟ ꓢꓯꓼ ꓙꓳˍ ꓟ ꓥ ꓡꓳ꓿ ꓮ ꓟꓶ ꓐꓯ ꓟꓴ ꓗꓷ ꓗꓷ ꓟ ꓮ ꓟꓳ ꓞꓲ ꓓꓴ ꓜꓲ ꓖꓴ ꓙꓳˍ ꓟ ꓙꓴ ꓔꓯ ꓠꓬ Hello Health Group ꓗꓪ ꓐꓰ ꓐꓯ ꓑꓶ ꓔ ꓟ ꓔꓯ ꓕꓲ ꓚ ꓐꓯ ꓟꓴ ꓖꓶ ꓩꓴ ꓡ ꓟ ꓥ ꓡꓳ꓿ ꓠꓽ ꓠꓹ ꓢꓯꓼ ꓗꓷ ꓔꓬ ꓢꓴ ꓮꓽ ꓙꓵ ꓔꓯ ꓗꓷ ꓫ ꓟꓳ ꓪ꓿ꓢꓯꓼ ꓔꓬ ꓪ ꓟ ꓬꓰ-ꓢꓴ ꓙꓲ-ꓢꓴ ꓬꓲ ꓣꓱꓽ ꓛꓰ ꓑꓶꓸ ꓓꓴ ꓥꓪ ꓢꓯꓼ ꓔꓬ꓿ ꓥꓪ ꓢꓲ ꓗꓸ ꓠꓬꓲ ꓬꓰ-ꓢꓴ ꓙꓲ-ꓢꓴ ꓬꓲ ꓡꓲ ꓗꓴ ꓙ ꓠꓬꓲ ꓢꓯꓼ ꓔꓬ꓿ ꓬꓰ-ꓢꓴ ꓗꓪ ꓐꓰ ꓥꓪ ꓢꓯꓼ ꓔꓬ꓾ ꓬꓰ-ꓢꓴ ꓗꓪ ꓐꓰ ꓢꓯꓼ ꓦ ꓢꓲ ꓥꓪ ꓟꓲ ꓬꓲ ꓙ ꓫꓱ ꓞꓳ ꓙꓳˍ ꓟ꓿ ꓕꓱ ꓕꓲ ꓑ ꓗꓪ ꓥ ꓟꓲ ꓒꓳ-ꓡꓳ ꓬꓰ ꓟꓲ ꓡꓰ ꓘꓶꓽ ꓜꓲ ꓞꓳ ꓚ ꓟꓲ ꓚꓴ ꓔꓯ ꓐꓯ ꓟ ꓖꓶ ꓩꓴ ꓡ ꓥꓳ꓿ RVA ꓡꓲ ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲ ꓠꓬꓲ ꓝꓮꓲ ꓕꓲ ꓧꓪ ꓘꓴ ꓜꓲ ꓞꓳ ꓚ ꓟꓲ ꓗꓪ ꓐꓰ ꓔꓲ ꓒ ꓪꓸ ꓔꓲ ꓬꓳ-ꓦ ꓒꓳ-ꓡꓳ ꓠꓬꓲ ꓔꓯ ꓟꓽ ꓙꓲ ꓢꓴ ꓜꓴꓻ ꓥ ꓟ ꓮꓯ-ꓡ-ꓘꓮꓲ-ꓓ ꓜꓴ ꓡꓰ ꓢꓰꓼ ꓠꓹ ꓟ ꓐꓱ ꓶ ꓚꓴꓽ ꓙꓲ ꓓꓶꓽˍ ꓟ ꓚꓱꓹ ꓥ ꓡꓳ꓿ ꓔꓲ ꓒ ꓪꓸ ꓔꓲ ꓬꓳ-ꓦ ꓒꓳ-ꓡꓳ ꓠꓬꓲ ꓠꓬ ꓘꓴ ꓜꓲ ꓞꓳ ꓔꓯ ꓧꓳꓽ ꓪꓴꓸ ꓟꓴˍ ꓟ ꓕꓲ ꓚꓵꓹ ꓗꓪ 1995 ꓘꓳ ꓕꓯ ꓩꓲ-ꓡꓲ-ꓑꓲ ꓗꓴꓷꓼ ꓗꓪ ꓬꓰˍ ꓟ World Youth Day ꓑꓮꓲ ꓓꓽ ꓗꓪ ꓟꓴꓽ ꓗꓴꓸ ꓓꓴ ꓓꓴ ꓗꓪ ꓔꓬ ꓟ ꓞꓳ ꓡꓱ ꓞꓳ ꓡꓰ ꓐꓴ ꓐꓱ ꓶ ꓬꓰ ꓖꓶˍ ꓟ ꓑꓮꓲ ꓓꓽ ꓟ ꓗꓪ ꓙꓰ ꓠꓹ ꓟ ꓐꓱ ꓶ ꓚ ꓖꓶˍ ꓟ ꓥ ꓡꓳ꓿ ꓖꓳ ꓕꓲ ꓙꓵꓹ ꓗꓪ ꓟꓽ ꓙꓲ ꓢꓴ ꓜꓴꓽ ꓥ ꓟ ꓮꓯ-ꓡ-ꓘꓮꓲ-ꓓ ꓜꓴꓽ ꓠꓬ ꓔꓲ ꓒ ꓪꓸ ꓔꓲ ꓬꓳ-ꓦ ꓒꓳ-ꓡꓳ ꓠꓬꓲ ꓔꓯ ꓢꓰꓼ ꓠꓹ ꓟ ꓐꓱ ꓶ ꓚ ꓖꓶˍ ꓟ ꓥ ꓡꓳ꓿ ꓔꓲ ꓒ ꓪꓸ ꓔꓲ ꓬꓳ-ꓦ ꓒꓳ-ꓡꓳ ꓠꓬꓲ ꓔꓯ ꓟꓽ ꓙꓲ ꓢꓴ ꓒꓳꓹ ꓥ ꓟ ꓮꓯ-ꓡ-ꓘꓮꓲ-ꓓ ꓜꓴꓽ ꓡꓰ ꓔꓲ ꓒ ꓐꓯ ꓞꓲꓼ ꓖꓪꓽ ꓢꓲ ꓠꓬꓲ ꓔꓲ ꓒ ꓪꓸ ꓔꓲ ꓬꓳ-ꓦ ꓒꓳ-ꓡꓳ ꓠꓬꓲ ꓒ ꓕꓲ ꓗꓪ ꓛꓲ ꓬꓰ ꓕꓯ ꓬꓲ ꓪꓽ ꓠꓬ ꓐꓳꓽ ꓢꓶꓽ ꓔꓯ ꓑꓳ ꓠꓹ ꓟ ꓐꓱ ꓶ ꓚ ꓖꓶˍ ꓟ ꓥ ꓡꓳ꓿ ꓕꓱ ꓟ ꓠꓬ ꓟꓽ ꓙꓲ ꓢꓴ ꓜꓴꓽ ꓥ ꓟ ꓮꓯ-ꓡ-ꓘꓮꓲ-ꓓ ꓜꓴꓽ ꓡꓰ ꓩꓲ-ꓡꓲ-ꓑꓲ ꓗꓴꓷꓼ ꓗꓪ ꓬꓰ ꓠꓹ ꓟ ꓐꓱ ꓶ ꓚ ꓖꓶ ꓔꓬ ꓟ ꓥ ꓡꓳ꓿ ꓮꓯ-ꓡ-ꓘꓮꓲ-ꓓ ꓜꓴꓽ ꓠꓬ ꓔꓲ ꓒ ꓪꓸ ꓔꓲ ꓟꓲ ꓠꓯ ꓗꓪ ꓐꓰ ꓧꓪꓽ ꓗꓳ ꓓꓱꓽ ꓡꓳꓹ ꓬꓳ ꓐꓰ ꓬꓲ ꓪꓽ ꓠꓬ ꓓꓳ ꓫꓵꓽ ꓐꓯ ꓑꓶˍ ꓟ ꓥ ꓡꓳ꓿ ꓖꓳ ꓡꓱ ꓥ ꓟꓲ ꓔꓲ ꓒ ꓪꓸ ꓔꓲ ꓬꓳ-ꓦ ꓒꓳ-ꓡꓳ ꓠꓬꓲ ꓠꓬ ꓟꓲ ꓠꓯ ꓗꓪ ꓐꓰ ꓧꓪꓽ ꓗꓳ ꓓꓱꓽ ꓟꓽ ꓡꓳꓹ ꓬꓲ꓿ ꓔꓲ ꓒ ꓪꓸ ꓔꓲ ꓬꓳ-ꓦ ꓒꓳ-ꓡꓳ ꓠꓬꓲ ꓔꓯ ꓟꓽ ꓙꓲ ꓢꓴ ꓜꓴꓽ ꓥ ꓟ ꓮꓯ-ꓡ-ꓘꓮꓲ-ꓓ ꓜꓴꓽ ꓡꓰ ꓢꓰꓼ ꓠꓹ ꓟ ꓐꓱ ꓶ ꓮꓽ ꓟꓬꓹ ꓫꓵꓽ ꓗꓪ ꓐꓰ ꓚꓴꓽ ꓙꓲ ꓓꓶꓽˍ ꓥ ꓟꓲ ꓗꓴꓷꓼ ꓙꓲ ꓢꓴ ꓢꓲꓽ ꓒ ꓐꓴ ꓠꓬ ꓮꓯ-ꓡ-ꓘꓮꓲ-ꓓ ꓜꓴꓽ ꓔꓯ ꓧꓪ ꓟꓶ ꓣꓴ ꓟꓶ ꓡꓰˍ ꓟ ꓥ ꓡꓳ꓿ ꓕꓱ ꓡꓱ ꓐꓰ ꓔꓲ ꓒ ꓪꓸ ꓔꓲ ꓬꓳ-ꓦ ꓒꓳ-ꓡꓳ ꓠꓬꓲ ꓠꓬ World Youth Day ꓐꓯˍ ꓟ ꓟꓴꓽ ꓗꓴꓸ ꓓꓴ ꓓꓴ ꓗꓪ ꓔꓬ ꓟ ꓞꓳ ꓡꓱ ꓞꓳ ꓡꓱ ꓐꓴ ꓐꓱ ꓶ ꓬꓰ ꓖꓶˍ ꓟ ꓑꓮꓲ ꓓꓽ ꓟ ꓗꓪ ꓩꓲ-ꓡꓲ-ꓑꓲ ꓗꓴꓷꓼ ꓗꓪ ꓗꓸ ꓗꓸ ꓛꓲ ꓛꓲˍ ꓐꓰ ꓡ ꓪ ꓐ ꓪ ꓡꓰˍ ꓟ ꓥ ꓡꓳ꓿ ꓮꓯ-ꓡ-ꓘꓮꓲ-ꓓ ꓟꓽ ꓙꓲ ꓢꓴ ꓜꓴꓽ ꓔꓯ ꓔꓲ ꓒ ꓪꓸ ꓔꓲ ꓬꓳ-ꓦ ꓒꓳ-ꓡꓳ ꓠꓬꓲ ꓩꓲ-ꓡꓲ-ꓑꓲ ꓗꓴꓷꓼ ꓗꓪ ꓟꓽ ꓡ ꓟ ꓧꓶꓸ ꓕꓯ ꓕꓲ ꓫꓵꓽ ꓠꓽ ꓗꓪ ꓣꓴ ꓟꓶ ꓡꓰˍ ꓟ ꓥ ꓡꓳ꓿ ꓕꓱ ꓟ ꓠꓬ ꓘꓴ ꓜꓲ ꓞꓳ ꓚ ꓟꓲꓽ ꓗꓪ ꓐꓰ ꓔꓲ ꓒ ꓪꓸ ꓔꓲ ꓬꓳ-ꓦ ꓒꓳ-ꓡꓳ ꓠꓬꓲ ꓔꓯ ꓟꓽ ꓙꓲ ꓢꓴ ꓜꓴꓽ ꓥ ꓟ ꓮꓯ-ꓡ-ꓘꓮꓲ-ꓓ ꓜꓴꓽ ꓡꓰ ꓢꓰꓼ ꓠꓹ ꓟ ꓐꓱ ꓶ ꓙꓽ ꓖꓶˍ ꓟ ꓚꓱꓹ ꓥ ꓡꓳ꓿ ꓝꓮꓲ ꓝꓸ ꓢꓲ ꓠꓬꓲ ꓡ ꓠꓹ ꓟ ꓠꓽ ꓕꓲ ꓠꓬꓲ ꓗꓪ ꓥ ꓟꓲ ꓘꓴ ꓜꓲ ꓞꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠꓻ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓮ ꓟꓶ ꓠꓬ ꓬꓲ ꓟꓶ ꓕꓲ ꓚꓴ ꓥ ꓟ ꓡꓳꓸ ꓬꓰ ꓕꓲ ꓚꓴ ꓥ ꓟ ꓟꓴꓽ ꓖꓪ ꓡꓯꓼ ꓫꓴ ꓦ ꓖꓶ ꓙꓲ ꓛꓲ ꓡꓳ꓿ ꓠ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓖꓪ ꓡꓯꓼ ꓫꓴ ꓦ ꓖꓶ ꓩꓴ ꓡ ꓥꓳ꓿ ꓠꓻ ꓡꓳꓸ ꓢꓯꓼ ꓖꓶ ꓙ ꓔꓬ ꓢꓴ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶ ꓥꓳ ꓚꓴ ꓗꓷ ꓝꓲ ꓮꓽ ꓙꓵ ꓢꓴ ꓧꓪ ꓧꓪ ꓔꓬ꓿ ꓢꓳ ꓗꓷ꓿ ꓣꓳ ꓐꓲ ꓡꓳ ꓐꓲ ꓟꓲ ꓡꓳ ꓙꓳ ꓡꓳ ꓬꓰ ꓟ ꓙ ꓟꓶ ꓡꓰ ꓠꓴ ꓔꓯ ꓟꓳꓻ ꓔꓯ ꓙ ꓥꓪ ꓠꓲꓹ ꓟ ꓔꓬ ꓟ ꓢ꓿ ꓠꓲꓹ ꓠꓴ ꓔꓯ ꓠꓬꓲ ꓠꓲꓹ ꓠꓴ ꓡꓳ ꓐꓲ ꓐꓯ ꓗꓷ ꓡꓰ ꓟ ꓠꓲꓹ ꓠꓴ ꓔꓯ ꓙ ꓠꓲꓹ ꓟ ꓫꓸ ꓡꓰ ꓓꓴ ꓠꓴ ꓕꓽ ꓬꓲ ꓥꓪ ꓮꓸ ꓫꓵ ꓬꓲ ꓔꓬ ꓐꓯ ꓥ ꓟꓲ ꓠꓴ ꓔꓯ ꓮ ꓡꓲ ꓢꓲ ꓙꓰ ꓔꓬ ꓠꓴ ꓣꓳ ꓠꓴ ꓢꓯꓼ ꓠꓴ ꓫꓸ ꓕꓱ ꓕꓱ ꓮ ꓕꓯ ꓥ ꓟꓲ ꓟꓽ ꓟꓲ ꓠꓲ ꓥꓪ ꓟ ꓟꓳꓻ ꓟ ꓬꓲ ꓘꓴ ꓠꓯꓸ ꓗꓪ ꓠꓴ ꓠꓬꓲ ꓢꓴ ꓔꓯ ꓠꓲꓹ ꓠꓴ ꓢꓴ ꓢꓲ ꓢꓲ ꓫꓬ ꓫꓬ ꓥꓪ ꓠꓴ ꓠꓲꓹ ꓔꓯ ꓠꓴ ꓡꓰ ꓐꓬ ꓡꓰ ꓝꓲ ꓢꓴ ꓞꓳ ꓟꓶ ꓘꓴ ꓫꓵ ꓡ ꓕꓯ ꓡꓯꓼ ꓒꓴ ꓠꓲꓹ ꓫꓴ ꓠꓴ ꓔꓬ ꓥ ꓢꓲ ꓓꓴ ꓙ ꓢꓲ ꓠꓬꓲ ꓥꓪ ꓒꓴ ꓠꓬꓲ ꓥ ꓟꓲ ꓠꓴ ꓠꓹ ꓟ ꓔꓬ ꓐꓷ ꓬꓲ ꓔ ꓥ ꓟꓲ ꓬꓲ ꓟꓶ ꓟ ꓕꓳ꓿ ꓮ ꓟꓲ ꓟꓶ ꓗꓹ ꓐꓯ ꓠꓬ ꓫꓬꓹ ꓖꓶ ꓟꓶ ꓗꓹ ꓜꓴ ꓡꓯ ꓐꓯ ꓢꓲ ꓠꓽ ꓣꓳ꓿ ꓮ ꓟꓲ ꓟꓶ ꓗꓹ ꓐꓯ ꓠꓬ ꓢ ꓖꓶ ꓟꓶ ꓗꓹ ꓕꓱ ꓡꓯ ꓐꓯ ꓢꓲ ꓠꓽ ꓣꓳ ꓔꓯ ꓠꓴ ꓔꓯ ꓟꓽ ꓟꓳ꓾ ꓥꓪ ꓠꓴ ꓔꓯ ꓟꓽ ꓟꓳ꓾ ꓠꓬꓲꓸ ꓠꓬꓲ ꓟꓶ ꓘꓶ ꓠꓴ ꓔꓯ ꓥꓪ ꓟꓽ ꓟꓳ꓾ ꓡꓯꓼ ꓑꓳ ꓗꓪ ꓥꓪ ꓠꓴ ꓔꓯ ꓧꓪ ꓥ ꓟꓲ ꓠꓴ ꓮ ꓗꓹ ꓔꓯ ꓥ ꓟꓲ ꓟꓽ ꓟꓳ ꓐꓳ ꓡꓳ ꓦ ꓐꓷˍ꓿ ꓠꓴ ꓠꓬ ꓢꓳ ꓗꓷ꓿ ꓟꓶ ꓘꓶ ꓜꓲ ꓛꓲ ꓡ ꓕꓯ ꓥ ꓟꓲ ꓥꓪ ꓠꓴ ꓔꓯ ꓢꓲ ꓙꓰ ꓢꓲ ꓠꓲ ꓠꓴ ꓕꓱ ꓔ ꓥ ꓢꓲ ꓓꓴ ꓙ ꓢꓲ ꓥꓪ ꓡꓳ ꓠꓬꓲ ꓐꓯ ꓥ ꓟꓲ ꓠꓴ ꓕꓲ ꓣꓳ ꓠꓲꓹ ꓟ ꓘꓴ ꓠꓯꓸ ꓗꓪ ꓥꓪ ꓟꓽ ꓔꓬ ꓟ ꓥꓪ ꓟꓽ ꓢꓲ꓾ ꓥꓪ ꓕꓲ ꓣꓳ ꓠꓲꓹ ꓟ ꓘꓴ ꓠꓯꓸ ꓗꓪ ꓠꓴ ꓔꓯ ꓚꓵ ꓚꓵ ꓠꓲꓹ ꓠꓴ ꓔꓬ꓾ ꓠꓴ ꓠꓬꓲ ꓞꓳ ꓙꓳ ꓫꓵꓽ ꓙꓳ ꓢꓲ ꓙꓳ ꓐꓲ ꓢꓴ ꓔꓯ ꓠꓲꓹ ꓠꓴ ꓢꓴ꓾ ꓫꓸ ꓢꓴ ꓟꓶ ꓢꓴ ꓥꓪ ꓠꓴ ꓠꓲꓹ ꓔꓯ ꓠꓴ ꓡꓰ ꓐꓬ ꓡꓰ ꓞꓳ꓿ ꓠꓴ ꓠꓬꓲ ꓞꓳ ꓗꓷ ꓥ ꓐꓴ꓾ ꓞꓳ ꓗꓷ ꓥ ꓐꓴ꓿ ꓮ ꓟꓲ ꓟꓶ ꓗꓹ ꓐꓯ ꓠꓬ ꓫꓸ ꓖꓶ ꓟꓶ ꓗꓹ ꓜꓴ ꓡꓯ ꓐꓯ ꓢꓲ ꓠꓽ ꓣꓳ ꓡꓯ꓿ ꓮ ꓟꓲ ꓟꓶ ꓗꓹ ꓐꓯ ꓠꓬ ꓢ ꓖꓶ ꓟꓶ ꓘꓶꓻ ꓕꓱ ꓡꓯ ꓐꓯ ꓢꓲ ꓠꓽ ꓣꓳ ꓔꓯ ꓠꓴ ꓔꓯ ꓟꓽ ꓟꓳ꓾ ꓥꓪ ꓠꓴ ꓔꓯ ꓟꓽ ꓟꓳ꓾ ꓠꓬꓲꓸ ꓠꓬꓲ ꓟꓶ ꓘꓶꓻ ꓠꓴ ꓔꓯ ꓥꓪ ꓟꓽ ꓟꓳ꓿ ꓡꓯꓸ ꓑꓳ ꓗꓪ ꓥꓪ ꓠꓴ ꓔꓯ ꓧꓪ ꓥ ꓟꓲ ꓠꓴ ꓮ ꓗꓹ ꓔꓯ ꓥ ꓟꓲ ꓟꓽ ꓟꓳ ꓐꓳ ꓡꓳ ꓦ ꓐꓷˍ ꓐꓯ ꓢꓲ ꓠꓽ ꓣꓳ ꓔꓯ ꓮ ꓟꓲ ꓟꓶ ꓘꓶꓻ ꓐꓯ ꓠꓬ ꓢ ꓖꓶ ꓟꓶ ꓘꓶꓻ ꓕꓱ ꓡꓯ ꓐꓯ ꓢꓲ ꓠꓽ ꓣꓳ ꓔꓯ ꓠꓴ ꓔꓯ ꓟꓽ ꓟꓳ꓾ ꓥꓪ ꓠꓴ ꓔꓯ ꓟꓽ ꓟꓳ꓾ ꓠꓬꓲꓸ ꓠꓬꓲ ꓟꓶ ꓘꓶꓻ ꓠꓴ ꓔꓯ ꓥꓪ ꓟꓽ ꓟꓳ꓿ ꓡꓯꓸ ꓑꓳ ꓗꓪ ꓥꓪ ꓠꓴ ꓔꓯ ꓧꓪ ꓥ ꓟꓲ ꓠꓴ ꓮ ꓗꓹ ꓔꓯ ꓥ ꓟꓲ ꓟꓽ ꓟꓳ꓾ ꓠꓴ ꓔꓯ ꓟꓽ ꓟꓳ꓾ ꓠꓴ ꓔꓯ ꓟꓽ ꓟꓳ꓿ ꓡꓯꓸ ꓑꓳ ꓗꓪ ꓥꓪ ꓠꓴ ꓔꓯ ꓧꓪ ꓥ ꓟꓲ ꓠꓴ ꓮ ꓗꓹ ꓔꓯ ꓥ ꓟꓲ ꓟꓽ ꓟꓳ ꓐꓳ ꓡꓳ ꓦ ꓐꓷˍ꓿ꓠꓴ ꓠꓬ ꓞꓳ ꓗꓷ